ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ꓾ ꓠꓬꓲꓸ ꓠꓬꓲ ꓢꓲ ꓕꓲ ꓦ ꓟ ꓡꓲ ꓠꓬꓲꓸ ꓠꓬꓲ ꓕꓳ ꓠꓬꓲ ꓞꓲ ꓥꓪ ꓘꓳꓼ ꓠꓽ ꓠꓬꓲ ꓠꓬꓲ ꓗꓪ ꓣꓳ ꓐꓳ ꓠ ꓡꓳꓸ ꓪ ꓠꓹ ꓟ ꓓ-ꓪꓵ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓞꓲ ꓗꓴ ꓗꓸ ꓠꓯ ꓠꓱꓸ ꓐꓯꓼ ꓙꓵꓻ ꓠꓲꓹ ꓐꓰ ꓫꓸ ꓕꓱˍ ꓟ ꓚꓱꓹ ꓠꓸ ꓠꓬꓲ ꓟ ꓔꓯ ꓒꓳꓹ ꓟꓸ ꓖꓶˍ ꓟ ꓚꓱꓹˍ ꓐꓰ ꓟꓴꓽ ꓖꓪ ꓡꓯꓼ ꓫꓴ ꓐꓴ ꓔꓯ ꓣꓳ ꓐꓳ ꓠ ꓡꓳꓸ ꓪ ꓓꓴ ꓥꓳ꓿ ꓓ-ꓪꓵ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓞꓲ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓵ ꓩꓴ ꓡ ꓥꓳ꓿ ꓢꓲ ꓒ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓠꓽ ꓠꓬꓲ ꓠꓬꓲ ꓗꓪ ꓟ ꓶꓼ ꓓꓳ ꓫꓱꓹ ꓓꓳ ꓥ ꓟ ꓡꓴꓽ ꓘꓹ ꓕꓳ ꓶ 14 ꓕꓱ 15 ꓝꓲ ꓗꓪ ꓐꓰ 24 ꓝꓲ ꓗꓪ ꓢꓲ ꓒ ꓬꓰ-ꓢꓴ ꓡꓰ ꓪꓴ-ꓢ ꓗꓴꓷꓼ ꓚ ꓫꓴ ꓑꓮꓲ ꓗꓪ ꓮꓽ ꓟ ꓠꓬ ꓚ ꓪ ꓓꓻ ꓡ ꓐꓰ ꓟ ꓔꓯ ꓐꓯ ꓟ ꓗꓷ ꓔ ꓡꓳ꓿ ꓢꓲ ꓒ ꓠꓬ ꓬꓲ ꓶꓼ ꓓꓳ ꓫꓱꓹ ꓓꓳ ꓔꓯ ꓑꓮꓲ ꓓꓻ ꓟ ꓔꓯ ꓥꓳ ꓣꓱꓽ ꓢꓲ ꓚ ꓟ ꓖꓶˍ ꓡꓳ꓿ ꓑꓮꓲ ꓗꓪ ꓘꓴ ꓔ ꓟꓶ ꓢꓴ ꓐꓴ ꓠꓬ ꓚꓲ ꓛꓬ ꓟꓬꓱꓽ ꓗꓪ ꓡꓰ ꓠꓲꓹ ꓟ ꓥꓳ ꓔꓬ ꓡꓳ꓿ ꓬꓲ ꓪꓽ ꓦ ꓟꓲ ꓬꓲ ꓪꓽ ꓮꓸ ꓠꓬꓲ ꓙꓱꓽ ꓤ ꓐꓴ ꓐꓰ ꓬꓲ ꓪꓽ ꓕꓲ ꓦꓲ ꓢꓴ ꓠꓬ ꓪꓽ ꓜꓲ ꓣꓳ ꓙꓬ ꓡꓳ꓿ ꓣꓱꓽ ꓚꓬ ꓡꓳ ꓐꓰ ꓓꓵꓽ ꓙꓽ ꓟꓶ ꓔꓬ ꓗꓪ ꓡꓳ꓿ ꓖꓳ ꓟ ꓪꓴꓸ ꓠꓬꓲ ꓑꓮꓲ ꓗꓪ ꓔ ꓡ ꓠꓹ ꓟ ꓟꓽ ꓬꓰ꓿ ꓔꓯ ꓥꓳ ꓕꓱ ꓟ ꓗꓪ ꓬꓰ-ꓢꓴ ꓠꓬ ꓪꓴ-ꓢ ꓘꓴˍ ꓟ ꓔꓯ ꓘꓳ ꓣꓴ ꓠꓹ ꓟ ꓓꓵꓽ ꓙꓽ ꓥꓳ ꓔꓬ ꓢꓴ ꓐꓴ ꓔꓯ ꓓꓵꓽ ꓙꓽ ꓛꓬ ꓔꓬ ꓢꓴ ꓐꓴ ꓔꓯ ꓟꓸ ꓖꓶˍ ꓟ ꓥ ꓡꓳ꓿ ꓠꓬꓲꓸ ꓠꓬꓲ ꓗꓪ ꓞꓳ ꓤ ꓮꓽ ꓟꓬꓹ ꓠꓬ ꓚꓲ ꓛꓬ ꓔꓯ ꓙꓳˍ ꓟ ꓐꓳ ꓶ꓾ ꓚꓲ ꓛꓬ ꓶꓻ ꓡꓯꓼ꓾ ꓚꓲ ꓛꓬ ꓟꓬꓱꓽˍ ꓐꓰ ꓠꓱꓸ ꓐꓯꓼ ꓢꓴ ꓐꓰ ꓚ ꓡꓯꓽ ꓘꓳˍ ꓟ ꓗꓪ ꓟꓬꓽ ꓠꓬꓲ ꓢꓯꓼ ꓕꓵꓼ ꓔꓬ ꓗꓪ ꓡꓳ꓿ ꓪꓴ-ꓢ ꓐꓰ ꓚ ꓡꓯꓽ ꓘꓳ ꓠꓹ ꓟ ꓢꓲ ꓟꓽ ꓞꓲ ꓟꓲ ꓠꓯ ꓞꓳ ꓤ ꓐꓰ ꓚ ꓡꓯꓽ ꓘꓳ ꓟꓶ ꓠꓹ ꓟ ꓔꓯ ꓪꓽ ꓜꓲ ꓒꓵꓽ ꓗ ꓬꓰ ꓔꓬ ꓗꓪ ꓡꓳ꓿ ꓪꓴ-ꓢ ꓐꓰ ꓚ ꓡꓯꓽ ꓘꓳˍ ꓟ ꓔꓯ ꓠꓬ ꓢ ꓖꓶ ꓕꓯ ꓟꓲ ꓬꓲꓼ ꓓꓻˍ ꓡꓳ꓿ ꓢ ꓖꓶ ꓕꓯ ꓦꓲ ꓬꓲꓼ ꓛꓵˍ ꓡꓳ ꓐꓰ ꓓꓵꓽ ꓙꓽ ꓟꓶ ꓔꓬ ꓗꓪ ꓡꓳ꓿ ꓖꓳ ꓡꓱ ꓥ ꓟꓲ ꓬꓰ-ꓢꓴ ꓠꓬ ꓢꓲ ꓒ ꓐꓯ ꓘꓶ ꓔꓯ ꓠ ꓠꓹ ꓢꓲ ꓘꓴ ꓢꓯꓼ ꓔꓯ ꓔ ꓔꓳꓹ ꓢꓴ ꓘꓳ ꓣꓴ ꓢꓴ ꓐꓴ ꓔꓯ ꓓꓳꓹ ꓟꓴˍ ꓡꓳ ꓫꓱꓽ ꓖꓶˍ ꓡꓳ꓿ ꓬꓲ ꓪꓽ ꓐꓴ ꓠꓬ ꓡꓳꓹ ꓬꓰ ꓕꓯ ꓘꓴ ꓔ ꓟ ꓟꓶ ꓢꓲ ꓑꓮꓲ ꓗꓪ ꓞꓲ ꓡ ꓢꓴ ꓐꓴ ꓥ ꓡꓳ꓿ ꓪꓴ-ꓢ ꓡꓰ ꓘꓴˍ ꓕꓯ ꓣꓳ ꓠꓬ ꓘꓳ ꓣꓴ ꓟꓽ ꓐ ꓡ ꓟ ꓚꓱꓹ ꓮꓽ ꓟꓬꓹ ꓣꓱꓽ ꓢꓲ ꓠꓬꓲ ꓬꓲ ꓘꓴˍ ꓟ ꓔꓯ ꓟꓽ ꓠ ꓡꓳꓸ ꓬꓲꓼ ꓟꓽ ꓓ꓿ ꓪꓴ-ꓢ ꓘꓴˍ ꓟ ꓠꓬ ꓐꓲ ꓜꓲꓽˍ ꓟ ꓣꓱꓽ ꓛꓰ ꓥ ꓡꓳ꓿ ꓪꓴ-ꓢ ꓘꓴˍ ꓟ ꓔꓯ ꓣꓳ ꓠꓬ ꓠꓲꓹ ꓡꓱꓻ ꓡꓱˍ ꓡꓰ ꓠꓲꓹ ꓡꓳ ꓡꓳˍ ꓡꓰ ꓚ ꓗꓷ ꓔ ꓢꓲ ꓠꓬꓲ ꓬꓲ ꓘꓴˍ ꓕꓯ ꓣꓳ ꓞꓳ ꓙꓰ ꓠ ꓗꓹ ꓟ ꓥ ꓡꓳ꓿ ꓪꓴ-ꓢ ꓘꓴˍ ꓟ ꓔꓯ ꓣꓳ ꓟꓽ ꓠ ꓡꓳꓸ ꓕꓯ ꓣꓳ ꓠꓬ ꓪꓴ-ꓢ ꓗꓴꓷꓼ ꓗꓪ ꓬꓲ ꓐꓰ ꓕꓲ ꓪꓽ ꓚ ꓚ ꓠꓹ ꓟ ꓙꓵꓽ ꓪ ꓔꓯ ꓢꓴ ꓗꓷˍ ꓟ ꓥ ꓡꓳ꓿ ꓕꓱ ꓟ ꓠꓬ ꓪꓴ-ꓢ ꓔꓯ ꓟꓽ ꓠ ꓡꓳꓸ ꓟ ꓐꓰ ꓬꓲ ꓘꓴ ꓜꓲ ꓞꓳ ꓗꓪ ꓐ ꓠꓲꓹ ꓟꓽ ꓫꓵ ꓚ ꓠꓲꓹ ꓟꓽ ꓫꓵ ꓟ ꓥ ꓡꓳ꓿ ꓕꓱ ꓟ ꓠꓬ ꓮꓽ ꓘꓶꓸ ꓠꓲꓹ ꓟ ꓫꓸ ꓓꓴ ꓥꓳ꓿ ꓢꓲ ꓒꓽ ꓐꓲ-ꓕꓲ-ꓪ ꓜꓽ ꓓꓳ ꓠꓹ ꓟ ꓙꓵꓽ ꓪ ꓟꓽ ꓟꓶ ꓟ ꓠꓬ ꓪꓴ-ꓢ ꓗꓴꓷꓼ ꓠꓱ ꓫꓴꓸ ꓟꓸ ꓗꓪ ꓜꓳꓽ ꓔꓬ ꓟ ꓢ-ꓓꓯ ꓬꓲ ꓗꓴꓷꓼ ꓘꓴꓽ ꓗꓪ ꓡꓰ ꓔꓬ ꓟ ꓡꓰ ꓐꓰ ꓕꓲ ꓡꓰ ꓥ ꓡꓳ꓿ ꓪꓴ-ꓢ ꓐꓲ-ꓕꓲ-ꓪ ꓜꓳꓽ ꓔꓬ ꓠꓹ ꓟ ꓠꓬ ꓣꓳ ꓜꓴ ꓢꓲ ꓢꓲ ꓤ ꓐꓴ ꓔꓶ ꓙꓳ ꓥ ꓡꓳ꓿ ꓕꓱ ꓡꓱ ꓮꓽ ꓘꓶꓸ ꓣꓳ ꓙꓬ ꓟ ꓙꓱ ꓔꓯ ꓣꓳ ꓜꓴ ꓜꓴ ꓓꓵꓽ ꓙ ꓠꓬꓲ ꓠꓹ ꓔ ꓡꓳ꓿ ꓣꓳ ꓗꓸ ꓞꓲ ꓓꓴ ꓠꓬ ꓪꓴ-ꓢ ꓔꓬ ꓗꓪ ꓡꓰ ꓜꓳꓽˍ ꓡꓳ꓿ ꓪꓴ-ꓢ ꓣꓳ ꓔꓯ ꓘꓴꓻ ꓔꓬ ꓟ ꓠꓬ ꓕꓲ ꓞꓲꓼ ꓕꓲ ꓑ ꓗꓸ ꓞꓲ ꓪꓽ ꓠꓹ ꓟ ꓐꓱ ꓶ ꓥ ꓡꓳ꓿ ꓖꓳ ꓡꓱ ꓠꓬꓲ ꓢꓲ ꓒꓽ ꓘꓴ ꓢꓯꓼ ꓔꓯ ꓣꓳ ꓘꓳ ꓣꓳ ꓡꓯ꓿ ꓣꓳ ꓠꓬ ꓪꓴ-ꓢ ꓡꓰ ꓘꓴ ꓔ ꓟ ꓟꓴꓽ ꓗꓪ ꓗꓴꓷꓼ ꓚ ꓫꓳ ꓑꓮꓲ ꓗꓪ ꓓꓵꓽ ꓪ ꓠꓹ ꓟ ꓐꓱ ꓶ ꓟꓲ ꓠꓯ ꓗꓪ ꓞꓳ ꓢꓴ ꓔꓬ ꓕꓯ ꓟꓲ ꓠꓯ ꓐꓳ ꓶ ꓟꓲ ꓠꓯ ꓙꓵꓽ ꓪ ꓚꓲ ꓛꓬ ꓠꓲꓹ ꓡꓴ ꓢꓲ ꓟꓽ ꓞꓲ ꓪꓴ-ꓢ ꓐꓯ ꓘꓶ ꓔꓯ ꓠ ꓠꓹ ꓢꓲ ꓞꓳ ꓫꓱ ꓠꓹ ꓟ ꓠꓬꓲꓸ ꓠꓬꓲ ꓟ ꓢꓲ ꓫꓸ ꓕꓳ ꓗꓪ ꓐꓰ ꓣꓳ ꓔꓯ ꓬꓲꓼ ꓠꓬꓲ ꓖꓶ ꓡ ꓔꓬ ꓟ ꓥ ꓡꓳ꓿ ꓕꓱ ꓕꓲ ꓑ ꓗꓪ ꓠꓬ ꓠꓱꓸ ꓐꓯꓼ ꓙꓵꓽ ꓠꓬ ꓐꓰ ꓫꓸ ꓕꓱ ꓟ ꓚꓱꓹ ꓔꓯ ꓔꓲ ꓒ ꓢꓲ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠꓱꓸ ꓐꓯꓼ ꓙꓵꓽ ꓠꓬ ꓐꓰ ꓫꓸ ꓕꓱ ꓟ ꓙꓲꓽ ꓗꓪ ꓠꓬ ꓑꓳꓸ ꓔ ꓙꓵꓽ ꓠꓬꓲ ꓚꓱꓹ ꓗꓪ ꓚꓳ ꓖꓳ ꓔ ꓟ ꓑꓳꓸ ꓔ ꓚꓱꓹ ꓔꓯ ꓟꓳꓸ ꓣꓳ ꓠ ꓠꓹ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓠꓬ ꓑꓳꓸ ꓔ ꓠꓬ ꓠꓻ ꓢꓴ ꓒꓬꓽ ꓢꓴ ꓫꓵꓻ ꓢꓴ ꓞꓲꓼ ꓪꓴꓽ ꓡꓰ ꓢꓴ ꓔꓯ ꓟꓳꓻ ꓠꓬ ꓠꓲꓹ ꓟ ꓒꓳꓹ ꓡꓰ ꓡ ꓢꓲ ꓠꓲ ꓦ ꓕꓲ ꓒꓳꓹ ꓔꓯ ꓢꓲ ꓗꓪ ꓢꓯꓼ ꓕꓵꓼ ꓡ ꓟ ꓚꓱꓹ ꓣꓳ ꓑ ꓙꓽ ꓗꓷꓳ꓿ ꓕꓱ ꓡꓱ ꓦ ꓕꓲ ꓒꓳꓹ ꓔꓯ ꓢꓲ ꓢꓯꓼ ꓕꓵꓼ ꓠꓹ ꓟ ꓐꓱ ꓶ ꓖꓳ ꓔ ꓟ ꓑꓳꓸ ꓔ ꓠꓬ ꓬꓲ ꓐꓹ ꓐ ꓔꓯ ꓙꓰ ꓢꓲ ꓠꓬꓲ ꓪꓽ ꓘꓴ ꓢꓯꓼ ꓕꓵꓼ ꓠꓹ ꓟ ꓙꓵꓽ ꓪ ꓖꓶ ꓡ ꓠꓹ ꓟ ꓓꓰꓽˍ ꓡꓳ꓿ ꓬꓲ ꓐꓹ ꓐ ꓠꓬ ꓬꓲ ꓤ ꓖꓳ ꓔ ꓟ ꓟꓵꓽ ꓗꓪ ꓙꓰ ꓢꓲ ꓦ ꓕꓲ ꓒꓳꓹ ꓔꓯ ꓢꓲ ꓢꓯꓼ ꓕꓵꓼ ꓡ ꓠꓹ ꓟ ꓔꓯ ꓙꓽ ꓫꓸ ꓢꓲ ꓬꓲ ꓔꓯ ꓡꓳꓸ ꓢꓴ ꓟꓯꓼ ꓤ ꓮꓽ ꓟꓬꓹ ꓔꓯ ꓛꓬꓻ ꓦ ꓔ ꓡꓳ꓿ ꓡꓳ ꓝꓲˍ ꓡꓳ꓿ ꓖꓳ ꓔ ꓟ ꓐꓴ ꓔ ꓠꓬ ꓬꓲ ꓚꓳ ꓒꓯꓹ ꓛꓬ ꓠ ꓐꓰ ꓕꓲ ꓪꓺꓼ ꓬꓲ ꓮꓸ ꓟꓴꓽ ꓥ ꓟ ꓗ ꓓ ꓗꓸ ꓐꓰ ꓕꓲ ꓪꓺꓼ ꓟꓵꓽ ꓗꓪ ꓛꓲ ꓙꓰˍ ꓡꓳ꓿ ꓖꓳ ꓡꓱ ꓖꓳ ꓔ ꓟ ꓛꓲ ꓙꓰˍ ꓟ ꓔꓯ ꓑꓳꓸ ꓔꓲ ꓢ ꓕꓽ ꓓꓳ ꓙꓰˍ ꓟ ꓚꓱꓹ ꓐꓲ ꓕꓱ ꓡꓱ ꓐꓳ ꓔ ꓐꓷ꓿ ꓕꓲ ꓠꓬꓲ ꓙꓳˍ ꓕꓯ ꓬꓲ ꓙꓲꓹ ꓛꓲ ꓡ ꓠꓬ ꓬꓲ ꓠꓬ ꓠꓲꓹ ꓟ ꓗꓪ ꓐꓰ ꓟꓳꓻ ꓐ ꓡ ꓟ ꓠꓬꓲ ꓟꓳꓻ ꓓꓴ ꓬꓲ ꓑꓯꓹ ꓟꓶ ꓢꓲ ꓠꓬꓲ ꓮ ꓡꓲ ꓓꓴ ꓓꓽ ꓟ ꓫꓸ ꓕꓱ ꓐ ꓡ ꓡꓳ꓿ ꓬꓲ ꓐ ꓡ ꓡꓳ꓿ ꓬꓲ ꓟꓳꓻˍ ꓟ ꓚꓱꓹ ꓠꓬ ꓟꓲ ꓢꓲ ꓟ ꓐꓽ ꓓꓲ ꓐꓽ ꓓ ꓐꓯˍ ꓟ ꓮꓽ ꓘꓶꓸ ꓫꓸ ꓠ ꓥ ꓟꓲ ꓟꓽ ꓥ꓾ ꓮꓽ ꓘꓶꓸ ꓢ ꓠ ꓥ ꓟꓲ ꓟꓽ ꓥ꓾ ꓬꓲ ꓕꓲ ꓫꓵꓽ ꓕꓲ ꓙꓶꓻ ꓗꓪ ꓦ ꓕꓲ ꓒꓳꓹ ꓔꓯ ꓢꓲ ꓢꓯꓼ ꓕꓵꓼˍ ꓟ ꓚꓱꓹ ꓥ ꓐꓷ꓿ ꓖꓳ ꓕꓲ ꓠꓬꓲ ꓗꓪ ꓚꓳ ꓠꓲ ꓑꓳꓸ ꓔ ꓗꓷ ꓠꓬꓲ ꓢꓲ ꓗꓪ ꓛꓳ ꓢꓴ ꓮꓽ ꓟꓬꓹ ꓙꓳ ꓡ ꓐꓷ꓿ ꓖꓳ ꓡꓱ ꓢꓲ ꓠꓬꓲ ꓬꓲ ꓗꓷ ꓠꓬꓲ ꓢꓲ ꓗꓪ ꓛꓳ ꓢꓴ ꓮꓽ ꓟꓬꓹ ꓙꓳ ꓡ ꓟ ꓡꓰ ꓐꓰ ꓕꓲ ꓡꓰ ꓑꓳꓸ ꓔ ꓙꓲ ꓠꓲꓹ ꓐꓯ ꓢꓷꓸ ꓕꓲ ꓡꓰ ꓒꓬꓱꓼ ꓡ ꓟ ꓥ ꓐꓷ꓿ ꓑꓳꓸ ꓔ ꓡꓰ ꓐꓯˍ ꓟ ꓠꓯꓸꓼ ꓗꓪ ꓐꓯ ꓡꓳꓸ ꓬꓰˍ ꓟ ꓡꓰ ꓐꓰ ꓕꓲ ꓡꓰ ꓮꓽ ꓘꓶꓸ ꓫꓸ ꓠꓸ ꓥ ꓟꓲ ꓟꓽ ꓥ꓾ ꓮꓽ ꓘꓶꓸ ꓢ ꓠꓸ ꓥ ꓟꓲ ꓟꓽ ꓥ꓾ ꓬꓲ ꓔꓯ ꓫꓵ ꓕꓲ ꓙꓶꓻ ꓗꓪ ꓛꓳ ꓢꓲ ꓠꓲ ꓦ ꓢꓯꓼ ꓐꓯ ꓟꓶ ꓠꓹ ꓟ ꓚꓱꓹ ꓕꓱ ꓟ ꓠꓬ ꓟꓽ ꓓ ꓟꓴ ꓖꓴ ꓡꓰˍ ꓟ ꓬꓲ ꓡꓰ ꓟꓸ ꓖꓶ ꓡ ꓟ ꓚꓱꓹ ꓥ ꓐꓷ꓿ ꓮ ꓡꓲꓳ ꓐꓯ ꓠꓬ ꓬꓲ ꓠꓬ ꓦ ꓕꓲ ꓑꓳꓹ ꓔꓯ ꓢꓲ ꓢꓯꓼ ꓕꓵꓼˍ ꓕꓯ ꓤ ꓚꓲ ꓚꓲ ꓢꓲ ꓮꓽ ꓘꓶꓸ ꓢꓯꓼ ꓕꓵꓼ ꓥ ꓟꓲ ꓦ ꓕꓲ ꓑꓳꓹ ꓔꓯ ꓢꓲ ꓦ ꓢꓯꓼ ꓟꓽ ꓙꓳ ꓡ꓿ ꓤ ꓦꓬꓼ ꓟꓷꓼ ꓢꓲ ꓠꓲ ꓦ ꓕꓲ ꓑꓳꓹ ꓔꓯ ꓢꓲ ꓢꓯꓼ ꓕꓵꓼ ꓟꓽ ꓖꓬ ꓟ ꓕꓱ ꓡꓱ ꓗꓷ ꓡꓰ ꓐꓷ꓿ ꓖꓳ ꓡꓱ ꓢꓲ ꓠꓲ ꓤ ꓑ ꓐꓳ ꓤ ꓠꓬ ꓦ ꓕꓲ ꓑꓳꓹ ꓔꓯ ꓢꓲ ꓢꓯꓼ ꓕꓵꓼ ꓠꓹ ꓟ ꓠꓲꓹ ꓟ ꓟꓽ ꓙꓳ ꓡ ꓐꓷ꓿ ꓖꓳ ꓕꓯ ꓖꓳ-ꓔ-ꓟ ꓐꓴ-ꓓ ꓠꓬ ꓮꓽ ꓘꓶꓸ ꓥ ꓟꓲ ꓟꓽ ꓤ ꓬꓲ ꓟꓳꓻ ꓤ ꓤ ꓢꓲ ꓠꓲ ꓕꓱ ꓡꓱ ꓢꓯꓼ ꓕꓵꓼˍ ꓠꓬ ꓬꓲ ꓟꓶꓽ ꓗꓪ ꓠꓬꓲ ꓟꓳꓻ ꓓꓴ ꓐꓯ ꓟꓶ ꓢꓲ ꓠꓬꓲ ꓬꓲ ꓠꓬ ꓪꓴ-ꓢ ꓒꓬꓱꓼ ꓡꓳ ꓐꓰ ꓕꓱ ꓡꓱ ꓐꓯˍ ꓡꓳ꓿ ꓐꓴ-ꓓ ꓙꓲ ꓠꓲ ꓠꓯꓸꓼ ꓗꓪ ꓕꓲ ꓤꓶꓻ ꓡꓰ ꓕꓲ ꓤꓶꓻ ꓣꓱꓽ ꓫꓱꓸ ꓡ ꓟ ꓠꓯꓸꓼ ꓗꓪ ꓟꓸ ꓖꓶ ꓡ ꓟ ꓢ ꓫꓵꓽ ꓕꓱ ꓡꓱ ꓙꓳˍ ꓐꓷ꓿ ꓕꓱ ꓟ ꓠꓬ ꓮꓸ ꓫꓵ ꓥ ꓐꓯ ꓠꓬ ꓛꓳ ꓚꓱꓹ ꓠꓯꓸꓼ ꓗꓪ ꓟ ꓟꓽ ꓓ ꓟꓳꓻ ꓪ ꓓꓻˍ ꓟ ꓚꓱꓹ ꓐꓰ ꓕꓱ ꓡꓱ ꓐꓯˍ ꓐꓷ꓿ ꓓꓽ-ꓟ ꓐꓯˍ ꓟ ꓛꓳ ꓚꓱꓹ ꓐꓰ ꓕꓱ ꓡꓱ ꓐꓯˍ ꓐꓷ꓿ ꓖꓳ ꓟ ꓔꓯ ꓮ ꓡꓲ ꓐꓯˍ ꓥ ꓐꓯ ꓠꓬ ꓕꓲ ꓫꓵꓽ ꓠꓬ ꓮ ꓕꓯꓽ ꓥ ꓟꓲ ꓜꓰꓻ ꓞꓹ ꓟ ꓟꓽ ꓙꓳˍ ꓟ ꓐꓯˍ ꓟ꓾ ꓠꓬꓲꓽ ꓫꓵꓽ ꓠꓬ ꓫꓸ ꓓꓴ ꓟꓶꓽ ꓓꓴ ꓐꓯˍ ꓟ꓾ ꓢ ꓫꓵꓽ ꓠꓬ ꓚꓲ ꓛꓬ ꓐꓲ ꓶˍ ꓓꓰꓽ ꓓꓵꓽ ꓙˍ ꓟ ꓠꓬ ꓮ ꓕꓯꓽ ꓥ ꓟꓲ ꓜꓰꓻ ꓞꓹ ꓟ ꓟꓽ ꓙꓳ ꓐꓰ ꓕꓱ ꓡꓱ ꓟꓸ ꓖꓶ ꓡ ꓐꓷ꓿ ꓖꓳ ꓟ ꓔꓯ ꓮ ꓡꓲ ꓐꓯˍ ꓥ ꓐꓯ ꓠꓬ ꓮꓽ ꓠꓲꓸ ꓝꓸ ꓓꓳꓸ ꓘꓹ ꓮꓽ ꓠꓸ ꓔ ꓐꓰ ꓕꓱ ꓡꓱ ꓐꓯˍ ꓐꓷ ꓥ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓹ ꓓꓴ ꓬꓰ ꓡꓯ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓝꓮꓲ ꓝꓸ ꓢꓲ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ RVA ꓡꓲ ꓢꓴ ꓢꓯꓼ ꓔꓯ ꓠ ꓠꓹ ꓢꓯꓼ ꓖꓶ ꓔꓬ ꓢꓴ ꓠꓲꓹ ꓠꓴˍ ꓟ ꓮꓽ ꓐꓽ ꓮ ꓟ ꓮꓸ ꓬꓲꓼ ꓠꓬꓲ ꓤ ꓐꓴ ꓮꓽ ꓙꓵ ꓢꓴ ꓧꓪꓸ ꓧꓪ ꓥ ꓡ꓿ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓰ ꓗꓪ ꓠꓬ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳꓹ ꓬꓲ ꓟ ꓪꓯꓹ ꓟꓴꓽ ꓗꓪ ꓙꓳ ꓮꓸ ꓞꓲ ꓡꓰ ꓠ ꓠꓬꓲ ꓔ ꓟ ꓗ-ꓕꓳ-ꓡꓲ ꓘꓴ ꓢꓳ ꓠꓬ ꓫꓵꓻ ꓢꓴ ꓐꓴ ꓐꓱ ꓶ ꓮ ꓡꓲ ꓔ ꓠꓲ ꓪꓽ ꓘꓴˍ ꓡ꓿ ꓫꓵꓻ ꓢꓴ ꓐꓴ ꓐꓱ ꓶ ꓪꓽ ꓘꓴˍ ꓟ ꓠꓱꓸ ꓐꓯꓼ ꓘꓴ ꓢꓳ ꓮ ꓟꓬ ꓟ ꓙꓳˍ ꓡ ꓐꓰ ꓕꓱ ꓡꓱ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓡꓳꓹ ꓬꓲ ꓟ ꓕꓲ ꓫꓵꓽ ꓠꓽ ꓗꓪ ꓠꓬ ꓬꓴ-ꓓ ꓙꓲ ꓠꓲꓹ ꓠꓯꓸꓼ ꓗꓪ ꓫꓵꓻ ꓗꓸ ꓠꓯꓸ ꓢꓲ ꓮ ꓡꓲ ꓙꓲ ꓔꓬ ꓟ ꓚꓱꓹ ꓔꓯ ꓥꓳ ꓐꓯ ꓟꓸ ꓖꓶ ꓡꓳꓹ ꓬꓲ ꓟ ꓡꓰ ꓐꓰ ꓕꓲ ꓡꓰ ꓙꓲ-ꓢꓴ ꓢꓲ ꓤ ꓐꓴ ꓥ ꓟꓲ ꓬꓴ-ꓓ ꓙꓲ ꓠꓲꓹ ꓠꓯꓸꓼ ꓗꓪ ꓮ ꓡꓲ ꓛꓳ ꓡ ꓟ ꓚꓱꓹ ꓔꓯ ꓥꓳ ꓐꓯ ꓟꓸ ꓖꓶ ꓡꓳꓹ ꓬꓳ꓿ ꓕꓱ ꓕꓲ ꓫꓵꓽ ꓠꓽ ꓝꓸ ꓢꓷꓸ ꓣꓳ ꓐꓯ ꓟꓸ ꓖꓶ ꓓꓴ ꓥꓳ꓿ ꓫꓵꓸ ꓢꓴ ꓐꓱ ꓪꓽ ꓘꓴ ꓖꓶˍ ꓟ ꓔꓯ ꓬꓲ-ꓢꓷ-ꓡꓰ-ꓡ ꓞꓳ ꓐꓴ ꓬꓰˍ ꓟ ꓔꓯ 2 ꓟ-ꓗ-ꓐꓲ 12 ꓕꓱ 40 ꓗꓪ ꓐꓰ 46 ꓝꓲꓸ ꓗꓪ ꓣꓳꓽ ꓛꓳꓽ ꓠꓬꓲ ꓠꓬ ꓟꓯꓼ ꓔꓯ ꓢꓲ ꓜꓲꓽ ꓪꓴꓽ ꓢꓴ ꓬꓲ ꓜꓲꓽ ꓖꓶˍ ꓟ ꓬꓴ-ꓓ ꓠꓬ ꓢꓰꓼ ꓡꓯꓽ ꓘꓳ ꓓꓶꓽ ꓡꓯꓽ ꓘꓳ ꓠꓯꓸꓼ ꓗꓪ ꓟ ꓫꓵꓻ ꓢꓴ ꓐꓴ ꓔꓯ ꓚꓲꓸ ꓛꓬ ꓒꓵꓽ ꓒ ꓐꓴ ꓔꓵꓸ ꓖꓴ ꓗꓪ ꓔꓵꓸ ꓔ ꓡꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓬꓲ ꓪꓽ ꓔꓯ ꓮꓽ ꓘꓶꓸ ꓒꓵꓽ ꓢꓲ ꓠꓲ ꓕꓱ ꓡꓱ ꓒꓵꓽ ꓒ ꓐꓴ ꓔꓵꓸ ꓖꓴ ꓗꓪ ꓔꓵꓸ ꓔ ꓟ ꓥ ꓪ꓿ ꓖꓳ ꓡꓱ ꓥ ꓟꓲ ꓫꓵꓻ ꓢꓴ ꓐꓴ ꓪꓽ ꓗꓳ ꓓꓱꓽˍ ꓐꓰ ꓐꓯ ꓞꓶꓽ ꓐꓯ ꓟꓲ ꓔꓯ ꓛꓳꓽ ꓠꓬꓲ ꓠꓬ ꓬꓲ ꓪꓽ ꓠꓯꓸꓼ ꓗꓪ ꓠꓲꓽ ꓪꓸ ꓔꓲ ꓐꓬꓱꓽ ꓕꓱ ꓡꓱ ꓫꓵꓽ ꓔꓯ ꓔꓯꓹ ꓔ ꓟ ꓕꓱ ꓡꓱ ꓫꓵꓽ ꓔꓯ ꓠꓷꓼ ꓔ ꓟ ꓔꓯ ꓡꓳꓸ ꓟꓳˍ ꓡꓳ꓿ ꓖꓳ ꓟ ꓪꓴꓸ ꓠꓬꓲ ꓠꓲ ꓬꓲ ꓪꓽ ꓫꓵꓻˍ ꓟ ꓠꓬ ꓬꓴ-ꓓ ꓙꓲ ꓠꓲꓹ ꓠꓯꓸꓼ ꓗꓪ ꓟꓽ ꓬꓰ ꓝꓲˍ ꓟ ꓔꓯ ꓬꓰˍ ꓟ ꓑꓶꓸ ꓓꓴ ꓠꓲ ꓥ ꓡꓳ ꓐꓰ ꓕꓱ ꓡꓱ ꓡꓳꓸ ꓟꓳˍ ꓡꓳ꓿ ꓖꓳ ꓡꓱ ꓠꓬꓲ ꓬꓲ ꓪꓽ ꓝꓴꓲ ꓔꓯ ꓪꓴ-ꓢ ꓡꓰ ꓬꓸ ꓖꓶ ꓡ ꓠꓹ ꓟ ꓐꓱ ꓶ ꓟꓯꓼ ꓒ ꓐꓴ ꓠꓯꓸꓼ ꓗꓪ ꓒꓴ ꓖꓼ ꓢꓲ ꓠꓬꓲ ꓙꓱ-ꓣꓴ-ꓢ-ꓡꓱ ꓗꓪ ꓒꓴ ꓡꓯꓽ ꓘꓪ ꓩꓴ ꓢꓲ ꓬꓲ ꓪꓽ ꓝꓴꓲ ꓬꓸ ꓖꓶ ꓡ ꓠꓹ ꓟ ꓐꓱ ꓶ ꓛꓴ ꓔꓲꓸˍ ꓟ ꓬꓰ ꓠꓹ ꓟ ꓐꓱ ꓶ ꓕꓱ ꓡꓱ ꓒꓴ ꓡꓯꓽ ꓘꓪ ꓩꓴˍ ꓟ ꓚꓱꓽ ꓔꓯ ꓟꓳꓸ ꓡꓳꓸ ꓟꓳꓻ ꓪ ꓓꓽ ꓡꓳ꓿ ꓖꓳ ꓕꓲ ꓗꓳꓸ ꓗꓪ ꓮ ꓡꓲ ꓐꓳ ꓔ ꓥ ꓐꓯ ꓠꓬ ꓕꓱ ꓡꓱ ꓬꓰˍ ꓟ ꓠꓬ ꓙꓲ ꓠꓲꓹ ꓙꓳ ꓢꓴ ꓬꓰˍ ꓟ ꓙꓲˍ ꓟ ꓟꓬꓱꓽ ꓥ ꓡꓳ꓿ ꓮ ꓡꓲꓳ ꓐꓯ ꓠꓬ ꓬꓲ ꓪꓽ ꓠꓬ ꓪꓽ ꓗꓳ ꓓꓱ ꓫꓵꓻˍ ꓟ ꓗꓪ ꓐꓰ ꓝꓮꓲ ꓢꓯꓸ ꓬꓲꓼ ꓡ ꓟ ꓔꓯ ꓙꓲ ꓔꓬ ꓟ ꓪꓴꓸ ꓠꓬꓲ ꓠꓲ ꓥ ꓡꓳ ꓐꓰ ꓕꓱ ꓡꓱ ꓐꓯˍ ꓡꓳ꓿ 2 ꓕꓲ-ꓟꓳ-ꓕꓲ-ꓪꓴ ꓗꓪ ꓥ ꓟꓲ ꓳ-ꓠꓯ-ꓢꓲ-ꓩꓴ-ꓣꓴ ꓐꓱ ꓶ ꓪꓴ-ꓢ ꓫꓱꓸ ꓤ ꓟ ꓙꓳ ꓠꓹ ꓟ ꓐꓱ ꓶ ꓝꓲ ꓓꓴ ꓒꓳ-ꓡꓳ ꓡꓰ ꓪꓽ ꓘꓴˍ ꓟ ꓔꓯ ꓡꓳꓸ ꓟꓳꓻ ꓪ ꓓꓽ ꓡꓳ꓿ ꓳ-ꓠꓯ-ꓢꓲ-ꓩꓴ-ꓣꓴ ꓠꓬ ꓢꓲ ꓒꓽ ꓬꓰ-ꓢꓴ ꓡꓰ ꓞꓲ ꓚꓰ ꓔ ꓟ 70 ꓣꓳ ꓠꓯꓸꓼ ꓗꓪ ꓐ ꓢꓴ ꓥ ꓡꓳ꓿ ꓬꓲ ꓠꓬ ꓗꓳ-ꓡꓳ-ꓩꓴ ꓐꓯˍ ꓟ ꓔꓶꓸ ꓗꓪ ꓗꓴ ꓞꓳ ꓔꓯ ꓪꓴꓸ ꓓꓵ ꓣꓱꓽ ꓔꓬ ꓟ ꓥ ꓡꓳ꓿ ꓖꓳ ꓡꓱ ꓥ ꓟꓲ ꓪꓸ ꓔꓲ ꓠꓯ-ꓣꓳ ꓡꓰ ꓬꓲ ꓔꓯ ꓢꓰꓼ ꓗꓷ ꓟ ꓪꓴꓸ ꓠꓬꓲ ꓠꓲ ꓬꓲ ꓠꓬ ꓫꓵꓻꓳ꓿ ꓖꓳ ꓕꓯ ꓝꓲ ꓓꓴ ꓒꓳ-ꓡꓳ ꓡꓰ ꓬꓲ ꓛꓰ ꓗꓷ ꓟ ꓝꓴꓲ ꓔꓯ ꓫꓱꓸ ꓤ ꓡ ꓠꓹ ꓟ ꓐꓱ ꓶ ꓪꓽ ꓘꓴ ꓖꓶˍ ꓟ ꓚꓱꓹ ꓢꓲꓽ ꓫꓬ ꓕꓶꓽ ꓗꓪ ꓕꓱ ꓡꓱ ꓡꓳꓸ ꓟꓳˍ ꓡꓳ꓿ ꓖꓳ ꓟ ꓪꓴꓸ ꓠꓬꓲ ꓠꓲ ꓫꓵꓻ ꓢꓴ ꓐꓱ ꓶ ꓪꓽ ꓘꓴ ꓖꓶˍ ꓟ ꓠꓬ ꓙꓲ-ꓢꓴ ꓢꓲ ꓤ ꓐꓴ ꓕꓲ ꓝꓸ ꓖꓴ ꓕꓲ ꓝꓸ ꓕꓱ ꓡꓱ ꓣꓱꓽ ꓫꓱꓸ ꓡ ꓟ ꓬꓰ ꓫꓱꓸ ꓡ ꓟ ꓬꓰ ꓫꓱꓸ ꓡ ꓟ ꓕꓲ ꓫꓵꓽ ꓣꓱꓽ ꓫꓱꓸ ꓡ ꓟ ꓕꓲ ꓫꓵꓽ ꓥ ꓡꓳ꓿ ꓠꓬꓲꓸ ꓠꓬꓲ ꓕꓱ ꓡꓱ ꓫꓵꓻ ꓢꓴ ꓐꓱ ꓶ ꓪꓽ ꓘꓴ ꓖꓶˍ ꓟ ꓔꓯ ꓛꓳꓽ ꓠꓬꓲ ꓠꓬ ꓗ-ꓕꓳ-ꓡꓲ ꓘꓳ ꓜꓲ ꓞꓳ ꓐꓰ ꓳ-ꓓꓳ-ꓓꓳ-ꓢ ꓠꓬ ꓟꓽ ꓓ ꓬꓰˍ ꓟ ꓥ ꓪ꓿ ꓖꓳ ꓟ ꓪꓴꓸ ꓠꓬꓲ ꓠꓲ ꓙꓲ-ꓢꓴ ꓢꓲ ꓤ ꓐꓴ ꓠꓯꓸꓼ ꓗꓪ ꓢ ꓩꓴꓸ ꓗꓪ ꓚꓳꓸ ꓠꓬꓲꓽ ꓩꓴꓸ ꓝꓳꓸ ꓠꓬ ꓫꓵꓻ ꓢꓴ ꓐꓱ ꓶ ꓪꓽ ꓘꓴ ꓖꓶˍ ꓟ ꓥ ꓪ꓿ ꓖꓳ ꓟ ꓡꓰ ꓟꓽ ꓞꓲ ꓠꓱꓸ ꓐꓯꓼ ꓘꓳ ꓞꓳ ꓗꓪ ꓚꓳꓸ ꓠꓲ ꓕꓲ ꓐꓱ ꓥ ꓟꓲ ꓬꓰ ꓔꓬ ꓟ ꓙꓳˍ ꓡꓳ꓿ ꓔꓯ ꓥꓳꓽ ꓐꓯ ꓠꓬ ꓮꓲ-ꓡꓲ-ꓗꓷ ꓘꓳ ꓜꓲ ꓞꓳ ꓕꓲ ꓐꓱ ꓥ ꓟꓲ ꓕꓱ ꓡꓱ ꓬꓰˍ ꓟ ꓔꓯ ꓡꓳꓸ ꓟꓳˍ ꓡꓳ꓿ ꓕꓱ ꓟ ꓫꓵꓻ ꓢꓴ ꓐꓱ ꓶ ꓪꓽ ꓘꓴ ꓖꓶˍ ꓟ ꓡꓰ ꓟꓽ ꓞꓲ ꓫꓵꓻ ꓢꓴ ꓐꓴ ꓔꓵꓸ ꓦ ꓟ ꓔꓶꓸ ꓡꓯꓼ ꓜꓴ ꓔꓯ ꓥ ꓟꓲ ꓡꓯꓼ ꓖꓶˍ ꓡꓳ꓿ ꓢꓲꓽ ꓢꓲꓽ ꓫꓬꓻ ꓫꓬꓻ ꓬꓰ ꓖꓶˍ ꓡꓳ꓿ ꓖꓳ ꓟ ꓠꓬ ꓦ ꓠꓬ ꓧꓪꓽ ꓗꓳ ꓓꓱꓽ ꓐꓰ ꓔ ꓡ ꓢꓲ ꓠꓬꓲ ꓧꓪꓽ ꓗꓳ ꓓꓱꓽ ꓐꓰ ꓦ ꓕꓲ ꓪꓺꓼ ꓢꓯꓸ ꓬꓲꓼ ꓡ ꓥꓳ ꓐꓰ ꓢꓲ ꓒꓽ ꓬꓰ-ꓢꓴ ꓡꓰ ꓐꓯ ꓔ ꓟ ꓝꓲ ꓓꓴ ꓐꓴ ꓡꓰ ꓐꓯ ꓔ ꓟ ꓡꓰ ꓐꓰ ꓕꓲ ꓡꓰ ꓝꓮꓲ ꓢꓯꓸ ꓬꓲꓼ ꓡ ꓔꓶꓸ ꓥ ꓟ ꓪꓴꓸ ꓠꓬꓲ ꓠꓲ ꓢꓲꓽ ꓫꓬ ꓢꓴ ꓐꓴ ꓔꓶꓸ ꓥ ꓡꓳ꓿ ꓕꓱ ꓕꓲ ꓘꓴꓸ ꓔꓯ ꓡꓯꓼ ꓜꓴ ꓔꓯ ꓢꓲꓽ ꓫꓬ ꓖꓶˍ ꓟ ꓥ ꓪ꓾ ꓡꓯꓼ ꓖꓶˍ ꓟ ꓥ ꓪ꓿ ꓫꓵꓻ ꓢꓴ ꓐꓱ ꓶ ꓪꓽ ꓘꓴ ꓟꓽ ꓛꓲ ꓐꓯˍ ꓟ ꓠꓬ ꓕꓱ ꓡꓱ ꓙꓲ ꓠꓲꓹ ꓕꓱ ꓟ ꓠꓬ ꓮꓽ ꓘꓶꓸ ꓙꓲˍ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓡꓰ ꓟ-ꓕꓲ-ꓕꓱ 7 ꓕꓱ 21 ꓞꓲ ꓗꓪ ꓥꓪ ꓔꓯ ꓢꓲ ꓒꓽ ꓢꓲ ꓒꓽ ꓘꓴ ꓢꓲ ꓮꓽ ꓙꓵ ꓠꓬ ꓟꓴꓽ ꓗꓪ ꓗꓴꓷꓼ ꓗꓪ ꓛꓲ ꓪ ꓟꓽ ꓓ ꓐꓰ ꓕꓱ ꓡꓱ ꓐꓯˍ ꓡꓳ꓿ ꓥꓪ ꓐꓹ ꓐ ꓠꓲꓹ ꓡꓶꓽ ꓔꓯ ꓛꓳ ꓢꓴˍ ꓡꓰ ꓢꓷ ꓟꓴꓽ ꓗꓪ ꓗꓪ ꓛꓲ ꓓꓴ ꓥꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓐꓹ ꓐ ꓠꓲꓹ ꓡꓶꓽ ꓪꓴ-ꓢ ꓠꓲꓹ ꓡꓶꓽ ꓔꓯ ꓟꓽ ꓛꓳ ꓪ ꓢꓴ ꓟꓴꓽ ꓗꓪ ꓗꓴꓷꓼ ꓗꓪ ꓟꓽ ꓛꓲ ꓓꓴ ꓥꓳ꓿ ꓢꓲ ꓒꓽ ꓬꓰ-ꓢꓴ ꓔꓯ ꓙꓲ ꓔꓬ ꓢꓴ ꓮꓽ ꓙꓵ ꓟꓴꓽ ꓗꓪ ꓗꓪ ꓟꓽ ꓛꓲ ꓐꓰ ꓢꓲ ꓒꓽ ꓬꓰ-ꓢꓴ ꓡꓰ ꓐꓯ ꓔ ꓟ ꓥ ꓪ꓿ ꓖꓳ ꓡꓱ ꓠꓬꓲ ꓥꓪ ꓔꓯ ꓢꓲ ꓒꓽ ꓢꓲ ꓒꓽ ꓘꓴ ꓢꓲ ꓮꓽ ꓙꓵ ꓟꓴꓽ ꓗꓪ ꓗꓪ ꓟꓽ ꓛꓲ ꓐꓯˍ ꓟ ꓡꓰ ꓐꓰ ꓕꓲ ꓡꓰ ꓖꓳ ꓟ ꓠꓬ ꓝꓴꓲ ꓪꓴꓸ ꓠꓬꓲ ꓠꓲ ꓟꓽ ꓛꓲˍ ꓟ ꓥ ꓪ꓿ ꓠꓬꓲꓸ ꓠꓬꓲ ꓣꓳ ꓬꓲ-ꓢꓷ-ꓡꓰ ꓡ ꓞꓳ ꓐꓴˍ ꓡꓰ ꓧꓶꓸ ꓕꓯ ꓗꓪ ꓙꓲ-ꓢꓴ ꓢꓲ ꓤ ꓐꓴ ꓬꓰ ꓡꓳꓹ ꓬꓰ ꓪ ꓡꓰ ꓐꓰ ꓫꓵꓻ ꓢꓴ ꓐꓴ ꓐꓱ ꓶ ꓪꓽ ꓘꓴ ꓖꓪ ꓟ ꓬꓲ ꓪꓽ ꓝꓴꓲ ꓔꓯ ꓪꓴ-ꓢ ꓡꓰ ꓬꓸ ꓖꓶ ꓡ ꓠꓹ ꓟ ꓐꓱ ꓶ ꓪꓽ ꓘꓴ ꓖꓶˍ ꓟ ꓕꓳ ꓟ ꓠꓬ ꓙꓲˍ ꓟ ꓟꓬꓱꓽ ꓕꓲ ꓟ ꓥ ꓐꓷ꓿ ꓐꓯ ꓡꓳꓹ ꓬꓰˍ ꓟ ꓡꓰ ꓐꓰ ꓕꓲ ꓡꓰ ꓢꓲ ꓒꓽ ꓬꓰ-ꓢꓴ ꓔꓯ ꓙꓲ-ꓢꓴ ꓠꓬ ꓟꓴꓽ ꓗꓪ ꓗꓪ ꓛꓲ ꓡ ꓓꓴ ꓥꓳ ꓐꓯˍ ꓟ ꓡꓰ ꓐꓰ ꓝꓴꓲ ꓐꓱ ꓶ ꓪꓽ ꓘꓴ ꓖꓴ ꓟꓽ ꓛꓲˍ ꓐꓯ ꓠꓬ ꓣꓳ ꓮꓽ ꓙꓵ ꓠꓬ ꓟꓴꓽ ꓗꓪ ꓗꓪ ꓛꓲ ꓡ ꓓꓴ ꓥꓳ꓿ ꓖꓳ ꓡꓱ ꓥ ꓟꓲ ꓝꓴꓲ ꓪꓴꓸ ꓠꓬꓲ ꓠꓲ ꓝꓴꓲ ꓐꓱ ꓶ ꓞꓲꓼ ꓫꓬ ꓠꓹ ꓟ ꓣꓳ ꓚꓬ ꓠꓬ ꓪꓽ ꓘꓴ ꓖꓶˍ ꓟ ꓠꓬ ꓟꓬꓽ ꓠꓬꓲ ꓐꓶꓹ ꓠꓬꓲ ꓐꓲ ꓜꓲꓼ ꓡꓲ ꓝꓲˍ ꓟ ꓥ ꓪ꓿ ꓣꓳ ꓮꓽ ꓙꓵ ꓠꓬ ꓢꓲ ꓒꓽ ꓬꓰ-ꓢꓴ ꓔꓯ ꓙꓰ ꓔꓬ ꓟ ꓥ ꓪ꓿ ꓙꓲ ꓠꓲꓹ ꓪꓴꓸ ꓠꓬꓲ ꓠꓲ ꓚꓱꓽ ꓙˍ ꓟ ꓥ ꓥꓳ ꓐꓯ ꓠꓬ ꓮꓽ ꓙꓵ ꓟꓶ ꓓꓴ ꓥꓳ꓿ ꓖꓳ ꓟ ꓡꓰ ꓟꓽ ꓥ ꓝꓴꓲ ꓙꓳ ꓢꓴ ꓠꓬ ꓟꓴꓽ ꓗꓪ ꓗꓪ ꓟꓽ ꓛꓲ ꓐꓯˍ ꓥꓳ ꓐꓯ ꓠꓬ ꓪꓽ ꓘꓴ ꓖꓶˍ ꓟ ꓠꓬ ꓐꓲ ꓜꓲꓼ ꓡꓲ ꓝꓲˍ ꓟ ꓥ ꓪ꓿ ꓖꓳ ꓡꓱ ꓠꓬꓲ ꓕꓱ ꓟ ꓠꓬ ꓐꓲ ꓜꓲꓼ ꓡꓲ ꓝꓲˍ ꓟ ꓥ ꓢꓷ ꓙꓲ-ꓢꓴ ꓢꓲ ꓤ ꓐꓴ ꓮꓽ ꓠꓱ ꓟ ꓒꓵꓽ ꓒ ꓐꓴ ꓬꓲꓻ ꓫꓱꓸ ꓡ ꓟ ꓡꓰ ꓐꓰ ꓕꓲ ꓡꓰ ꓠꓬꓲꓸ ꓠꓬꓲ ꓗꓪ ꓛꓲ ꓬꓰˍ ꓟ ꓕꓲ ꓫꓵꓽ ꓥ ꓡꓳ꓿ ꓖꓳ ꓟ ꓡꓰ ꓟꓽ ꓞꓲ ꓝꓲ ꓓꓴ ꓐꓴ ꓥ ꓟꓲ ꓫꓵꓻ ꓢꓴ ꓐꓱ ꓶ ꓪꓽ ꓘꓴ ꓖꓶ ꓧꓪꓽ ꓗꓳ ꓓꓱ ꓔꓯ ꓮꓽ ꓘꓶꓸ ꓒꓵꓽˍ ꓟ ꓔꓯ ꓣꓳꓽ ꓡꓳꓸ ꓟꓳꓻ ꓪ ꓓꓻˍ ꓡꓳ꓿ ꓖꓳ ꓖꓳ ꓡꓱ ꓠꓬꓲ ꓕꓱ ꓟ ꓫꓵꓻ ꓢꓴ ꓐꓴ ꓐꓱ ꓶ ꓪꓽ ꓘꓴ ꓖꓶˍ ꓟ ꓠꓬ ꓟꓽ ꓙꓲˍ ꓟ ꓟꓽ ꓥ꓿ ꓠꓬꓲꓽ ꓟ ꓘ ꓐꓲ ꓗꓪ ꓐꓯ ꓔ ꓟ ꓡꓰ ꓐꓰ ꓕꓱ ꓡꓰ ꓮꓽ ꓘꓶꓸ ꓙꓲˍ ꓟ ꓙꓲ ꓠꓲꓹ ꓙꓳ ꓢꓴ ꓬꓰˍ ꓟ ꓟꓬꓱ ꓓꓳꓽ ꓙꓳˍ ꓟ ꓟꓬꓱꓽ ꓥ ꓡꓳ ꓐꓰ ꓕꓱ ꓡꓰ ꓐꓯˍ ꓟ ꓡꓰ ꓐꓰ ꓕꓱ ꓡꓰ ꓚꓵ ꓚꓵ ꓫꓵꓻ ꓢꓴ ꓐꓱ ꓶ ꓪꓽ ꓘꓴ ꓖꓶˍ ꓟ ꓠꓬ ꓚꓵ ꓚꓵ ꓫꓵꓻ ꓢꓴ ꓐꓴ ꓐꓱ ꓶ ꓙꓲ ꓖꓴ ꓙꓳˍ ꓟ ꓒꓬꓱꓼ ꓡ ꓓꓴ ꓥꓳ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓰ ꓟꓴꓽ ꓖꓪ ꓒ ꓓꓽ ꓮꓸ ꓞꓲ ꓡꓲ ꓗꓪ ꓔ ꓟ ꓪꓽ ꓘꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ꓢꓲ ꓒꓽ ꓐꓱ ꓶ ꓔꓲ ꓖꓶ ꓠꓹ ꓟ ꓪꓽ ꓘꓴ꓾ ꓦꓲ ꓘꓳ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓾ ꓤ ꓠꓬꓲ ꓡ ꓓꓴ ꓙꓪ ꓕꓯ ꓥ ꓟꓲ ꓪꓽ ꓘꓴ꓾ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ꓮ ꓐꓲ ꓮ ꓟꓲ ꓐꓱ ꓶ ꓥ ꓟꓲ ꓪꓽ ꓘꓴ꓾ ꓐꓹ ꓐ ꓟ ꓟ ꓐꓱ ꓶ ꓥ ꓟꓲ ꓪꓽ ꓘꓴ꓾ ꓠꓲꓹ ꓙꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓢꓲ ꓕꓲ